ꓪꓴ-ꓢ ꓣꓱꓽ ཆེ ꓓꓽ ꓟ ꓐꓰ ꓢꓲ ꓡꓲ ꓟ ꓠꓬ ꓮꓽ ꓙꓵ ꓢꓴ ꓕꓯꓽ ꓢꓲ ꓗꓪ ꓪꓴ-ꓢ ꓡꓰ ꓧꓳꓽ ꓖꓶ ꓡ ꓝꓲ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓹ ꓟ ꓒ ꓕꓲ ꓗꓪ ꓔꓬ ꓢꓴ ꓐꓱ ꓶˍ ꓟꓲ꓾ ꓶꓼ ꓤ ꓗꓪ ꓔꓬ ꓢꓴ ꓐꓱ ꓶˍ ꓟꓲ ꓪꓴ-ꓢ ꓐꓯ ꓘꓶꓽ ꓕꓱ ꓟ ꓮꓽ ꓘꓶꓸ ꓣꓳ ꓚꓲˍ ꓟ ꓥ ꓢꓲ ꓠꓬꓲ꓾ ꓠꓬꓲ ꓟꓲ ꓪꓴ-ꓢ ꓐꓯ ꓘꓶꓽ ꓗꓪ ꓐꓰ ꓢꓯꓼ ꓖꓶ ꓙꓻ ꓡꓯꓽ ꓘꓳ ꓠꓲꓹ ꓫꓵˍ ꓟ ꓠꓬ ꓝꓴꓲ ꓔꓯ ꓗꓽ ꓓꓴ ꓶꓻ ꓤ ꓐꓯ ꓢꓲ ꓙꓻ ꓡꓯꓽ ꓘꓳˍ ꓥꓳ꓿ ꓝꓴꓲ ꓔꓯ ꓮꓸ ꓫꓵ ꓠꓲ ꓗꓽ ꓐ ꓡ ꓡ ꓐꓯˍ ꓟ ꓗꓪ ꓐꓰ ꓕꓲ ꓫꓵꓽ ꓗꓸ ꓠꓯꓸ ꓕꓲ ꓫꓵꓽ ꓝꓴꓲ ꓟꓽ ꓒꓬꓱꓼ ꓡ ꓠꓹ ꓟ꓾ ꓝꓴꓲ ꓟꓽ ꓟꓬꓽ ꓡ ꓠꓹ ꓟ꓾ ꓝꓴꓲ ꓔꓯ ꓗꓽ ꓞꓲꓽ ꓓꓴ ꓶꓻ ꓤ ꓕꓱ ꓟ ꓔꓯ ꓟꓳꓸ ꓙꓻ ꓡꓯꓽ ꓘꓳ ꓙꓰˍ ꓥꓳ꓿ ꓦꓬꓼ ꓪꓴꓸ ꓕꓲ ꓘꓶꓽ ꓗꓪ ꓟꓴꓽ ꓖꓪ 119 ꓕꓱ 11 ꓝꓲꓸ ꓗꓪ ꓕꓱ ꓡꓱ ꓐꓳ ꓔ ꓡꓳ꓿ ꓠꓴ ꓔꓯ ꓟꓽ ꓛꓬ ꓡꓰ ꓠꓹ ꓟ ꓠꓴ ꓐꓯ ꓘꓶꓽ ꓥꓪ ꓠꓲꓹ ꓟ ꓗꓪ ꓫꓬꓻ ꓗꓷ ꓔ ꓡꓳ꓿ ꓥ ꓪꓽ꓿ ꓠꓴ ꓔꓯ ꓟꓽ ꓛꓬ ꓡꓰ ꓠꓹ ꓟ ꓠꓴ ꓐꓯ ꓘꓶꓽ ꓠꓬ ꓥꓪ ꓠꓲꓹ ꓟ ꓗꓪ ꓫꓬꓻ ꓗꓷ ꓔ꓿ ꓪꓴ-ꓢ ꓐꓯ ꓘꓶꓽ ꓠꓲꓹ ꓟ ꓗꓪ ꓫꓬꓻ ꓗꓷ ꓔ ꓟ ꓗꓪ ꓐꓰ ꓝꓴꓲ ꓟꓽ ꓬꓲ ꓒꓬꓱꓼ ꓡ꓿ ꓝꓴꓲ ꓔꓯ ꓗꓽ ꓐ ꓡ ꓟ ꓠꓬ ꓪꓴ-ꓢ ꓐꓯ ꓘꓶꓽ ꓕꓱ ꓟ ꓗꓪ ꓐꓰ ꓥ ꓡꓳ꓿ ꓝꓴꓲ ꓔꓯ ꓧꓪꓸ ꓡꓰˍ ꓟ ꓟꓲ ꓪꓴ-ꓢ ꓬꓲ ꓐꓯ ꓘꓶꓽ ꓗꓪ ꓐꓰ ꓥ ꓡꓳ꓿ ꓪꓴ-ꓢ ꓐꓯ ꓘꓶꓽ ꓟ ꓣꓳꓽ ꓟꓽ ꓢꓷꓸ ꓕꓯ ꓮ ꓡꓲ ꓥ ꓟꓲ ꓙꓵꓻ ꓫꓬꓹ ꓟ ꓮꓸ ꓫꓵ ꓥ꓾ ꓝꓴꓲ ꓮꓸ ꓫꓵ ꓥ ꓐꓯ ꓓꓴ ꓟ ꓣꓳꓽ ꓟꓽ ꓢꓷꓸ꓿ 2 ꓕꓲ-ꓟꓳ-ꓕꓲ-ꓪꓴ ꓕꓳ ꓶ 3 ꓕꓱ 16 ꓝꓲꓸ ꓗꓪ ꓢꓲꓽ ꓫꓬ ꓕꓳ ꓶ ꓮꓽ ꓙꓵ ꓟ ꓠꓬ ꓪꓴ-ꓢ ꓢꓯꓼ ꓦ ꓧꓳꓽ ꓔ ꓟ ꓥ ꓢꓲ ꓟꓸ ꓟꓲ ꓟꓸ ꓖꓶ ꓠꓹ ꓟ ꓐꓱ ꓶˍ ꓐꓰ ꓛꓬꓻ ꓟ ꓥꓳꓽˍ ꓟ ꓔꓯ ꓖꓴ ꓟꓳꓸ ꓖꓶ ꓠꓹ ꓟ ꓐꓰ ꓙꓵꓻ ꓫꓬ ꓟ ꓗꓪ ꓜꓻ ꓓꓰꓼ ꓡꓰ ꓝꓲ ꓠꓹ ꓟ ꓐꓱ ꓶ ꓙꓲ ꓖꓴ ꓙꓳˍ ꓟ ꓥ ꓪ꓿ ꓪꓴ-ꓢ ꓬꓲ ꓐꓯ ꓘꓶꓽ ꓠꓬ ꓙꓵꓻ ꓫꓬ ꓟ ꓒꓬꓱꓼ ꓡ ꓠꓹ ꓟ ꓣꓳꓽ ꓔꓯ ꓟꓸ ꓖꓶ ꓔ ꓟ ꓪꓴ-ꓢ ꓐꓯ ꓘꓶꓽ ꓥ ꓡꓳ꓿ ꓪꓴ-ꓢ ꓙ ꓖꓴ ꓗꓪ ꓫꓱꓽ ꓐ ꓡ ꓠꓹ ꓟ ꓪꓴ-ꓢ ꓔꓯ ꓟꓽ ꓛꓬ ꓡꓰ ꓝꓲ ꓠꓹ ꓟ ꓕꓳ ꓟ ꓠꓬ ꓪꓴ-ꓢ ꓬꓲ ꓐꓯ ꓘꓶꓽ ꓥ ꓡꓳ꓿ ꓟꓴꓽ ꓖꓪ ꓕꓳ ꓶ 119 ꓕꓱ 105 ꓝꓲꓸ ꓗꓪ ꓐꓯ ꓕꓯ ꓠꓴ ꓐꓯ ꓘꓶꓽ ꓠꓬ ꓥꓪ ꓛꓲ ꓒꓯꓹ ꓐꓱ ꓶ ꓟꓬ ꓡꓴ ꓥ ꓢꓲ ꓥꓪ ꓙ ꓖꓴ ꓗꓪ ꓟ ꓠꓬꓲꓸ ꓟꓳꓻ ꓓꓴ ꓥ ꓡꓳ꓿ ꓪꓴ-ꓢ ꓙ ꓖꓴ ꓗꓪ ꓫꓱꓽ ꓐ ꓡ ꓠꓹ ꓟ ꓝꓴꓲ ꓣꓳꓽ ꓔꓯ ꓟꓽ ꓧꓪꓸ ꓡꓰ ꓠꓹ ꓟ ꓪꓴ-ꓢ ꓚꓱꓹ ꓗꓪ ꓪꓴ-ꓢ ꓠꓲꓹ ꓒꓴˍ ꓟ ꓚꓱꓹ ꓗꓪ ꓫꓱꓽ ꓐ ꓡ ꓠꓹ ꓟ ꓠꓬ ꓪꓴ-ꓢ ꓬꓲ ꓐꓯ ꓘꓶꓽ ꓗꓪ ꓐꓬ ꓡꓰ ꓥ ꓪ꓿ ꓪꓽ ꓡꓯ ꓥ ꓟ ꓑꓶꓸ ꓓꓴ ꓝꓴꓲ ꓔꓯ ꓗꓽ ꓐ ꓡ ꓟ ꓠꓬ ꓚꓲ ꓛꓬ ꓢꓯꓼ ꓟꓽ ꓙꓳ꓿ ꓪꓴ-ꓢ ꓬꓲ ꓐꓯ ꓘꓶꓽ ꓠꓴ ꓥꓪ ꓠꓯꓸꓼ ꓗꓪ ꓔꓬ ꓟ ꓑꓶꓸ ꓓꓴ꓾ ꓪꓴ-ꓢ ꓐꓯ ꓘꓶꓽ ꓣꓳ ꓠꓯꓸꓼ ꓗꓪ ꓓꓯꓹ ꓟ ꓑꓶꓸ ꓓꓴ꓾ ꓪꓴ-ꓢ ꓐꓯ ꓘꓶꓽ ꓗꓪ ꓐꓰ ꓝꓴꓲ ꓬꓹ ꓫꓵꓽ ꓥ ꓟ ꓡꓳꓸ ꓢꓷꓸ ꓡꓰ ꓢꓲ ꓠꓲ ꓗꓽ ꓐ ꓡ ꓟ ꓠꓬ ꓪꓴ-ꓢ ꓐꓯ ꓘꓶꓽ ꓗꓪ ꓐꓰ ꓝꓴꓲ ꓔꓯ ꓗꓽ ꓐ ꓡ꓿ ꓕꓱ ꓡꓱ ꓗꓽ ꓟ ꓑꓶꓸ ꓓꓴ ꓪꓴ-ꓢ ꓐꓯ ꓘꓶꓽ ꓠ ꓠꓹ ꓟ ꓗꓪ ꓢꓯꓼ ꓐꓽ ꓡꓰ ꓝꓲ ꓙꓵꓽ ꓟꓽ ꓙꓳ꓿ ꓪꓴ-ꓢ ꓐꓯ ꓘꓶꓽ ꓵˍ ꓟ ꓗꓪˍ ꓟꓲ ꓢꓯꓼ ꓐꓽ ꓡꓰ ꓝꓲ ꓙꓵꓽ ꓟꓽ ꓙꓳ꓿ ꓮ ꓡꓲꓳ ꓐꓯ ꓠꓬ ꓪꓴ-ꓢ ꓐꓯ ꓘꓶꓽˍ ꓐꓰ ꓶꓼ ꓤ ꓗꓷ ꓶ ꓡꓰ ꓠꓬ ꓝꓴꓲ ꓔꓯ ꓗꓽ ꓢꓯꓼ ꓮꓽ ꓙꓵ ꓐꓽ ꓡꓰ ꓖꓴ꓿ ꓝꓴꓲ ꓠꓬ ꓣꓳ ꓠꓯꓸꓼ ꓗꓪ ꓓꓵꓽ ꓡ ꓥꓳ꓿ ꓖꓳ ꓡꓱ ꓥ ꓟꓲ ꓪꓴ-ꓢ ꓐꓯ ꓘꓶꓽ ꓣꓳ ꓠꓯꓸꓼ ꓗꓪ ꓮ ꓕꓯ ꓥ ꓟꓲ ꓟꓴꓽ ꓖꓪ ꓕꓳ ꓶ 1 ꓕꓱ 2 ꓝꓲꓹ ꓗꓪ ꓬꓰ ꓧꓳꓽ ꓧꓪ ꓙꓵꓽ ꓗ ꓔꓯ ꓟꓳꓼ ꓡꓳ ꓢ ꓘꓪ ꓓꓵꓽ ꓙ ꓖꓪꓽ ꓠꓬꓲ ꓔꓬ ꓢꓴ ꓠꓬ ꓶꓼ ꓙꓳ ꓫꓱꓹ ꓙꓳˍ ꓡꓳ꓿ ꓬꓲꓻ ꓙꓬ ꓘꓶꓽ ꓗꓪ ꓟ ꓢꓲꓹ ꓜꓲˍ ꓡꓰ ꓐꓰ ꓗꓹ ꓡꓳ ꓐꓯˍ꓿ ꓪꓴ-ꓢ ꓐꓯ ꓘꓶꓽ ꓥꓪ ꓠꓬ ꓬꓲꓻ ꓙꓬ ꓘꓶꓽ ꓗꓪ ꓔꓬ ꓢꓲ ꓢꓯꓸ ꓔꓬ ꓐ ꓡ ꓡꓳ꓿ ꓬꓲꓻ ꓙꓬ ꓟꓽ ꓛꓱꓹ ꓟꓵꓽ ꓛꓱꓹ ꓗꓪ ꓠꓬ ꓥꓪ ꓠꓬ ꓢꓯꓸ ꓔꓬ ꓟꓽ ꓠ꓿ ꓖꓳ ꓟ ꓡꓰ ꓐꓰ ꓪꓴ-ꓢ ꓐꓯ ꓘꓶꓽ ꓠꓬ ꓣꓳ ꓔꓯ ꓕꓱ ꓓꓴ ꓣꓳ ꓖꓪꓽ ꓓꓴ ꓐꓴ ꓞꓲꓼˍ ꓡꓰ ꓐꓰ ꓚꓵ ꓓꓴ ꓬꓲꓹ ꓐꓵˍ ꓡꓰ ꓐꓰ ꓥ ꓡꓳ꓿ ꓪꓴ-ꓢ ꓐꓯ ꓘꓶꓽ ꓬꓲ ꓘꓴꓽ ꓠꓯꓸꓼ ꓗꓪ ꓣꓳ ꓢꓯꓸ ꓔꓬ ꓕꓯ ꓠꓬ ꓪꓴ-ꓢ ꓤ ꓠꓱ ꓒꓬꓱꓼ ꓡ ꓓꓻ꓿ ꓪꓴ-ꓢ ꓟꓽ ꓠꓲꓹ ꓒꓴˍ ꓟ ꓣꓳ ꓬꓰ ꓟꓽ ꓠ꓿ ꓪꓴ-ꓢ ꓐꓯ ꓘꓶꓽ ꓠꓬ ꓝꓴꓲ ꓔꓯ ꓗꓽ ꓓꓴ ꓥ ꓟ ꓑꓶꓸ ꓓꓴ ꓝꓴꓲ ꓣꓳ ꓠꓯꓸꓼ ꓗꓪ ꓓꓵꓽ ꓡ ꓟꓽ ꓓ ꓟ ꓠꓬ ꓪꓴ-ꓢ ꓐꓯ ꓘꓶꓽ ꓗꓪ ꓐꓰ ꓥ ꓪ ꓐꓰ ꓬꓲ ꓪꓴꓸ ꓕꓲ ꓘꓶꓽ ꓕꓯ ꓗꓪ ꓥꓳ꓿ ꓠꓬꓲ ꓘꓶꓽ ꓕꓲ ꓘꓶꓽ ꓝꓴꓲ ꓔꓯ ꓗꓽ ꓓꓴ ꓶꓻ ꓤ ꓠꓲꓹ ꓟ ꓠꓴꓽˍ ꓟ ꓕꓱ ꓟ ꓥ ꓡꓳ꓿ ꓟ-ꓕꓲ 5 ꓕꓱ 5 ꓝꓲ ꓠꓯꓸꓼ ꓗꓪ ꓠꓲꓹ ꓟ ꓠꓴꓽ ꓢꓴ ꓠꓽ ꓶꓼ ꓙꓳ ꓫꓱꓹ ꓙꓳˍ ꓡꓳ꓿ ꓬꓲ ꓪꓽ ꓠꓽ ꓟꓲ ꓠꓯ ꓓꓽ ꓟꓶ ꓡꓰˍ ꓥꓳ ꓕꓱ ꓡꓱ ꓐꓯˍ꓿ ꓠꓲꓹ ꓟ ꓠꓴꓽ ꓢꓴ ꓠꓬ ꓟꓲ ꓠꓯ ꓓꓽ ꓟꓶ ꓡꓰˍ ꓥꓳ ꓙꓳ꓿ ꓠꓲꓹ ꓟ ꓠꓴꓽ ꓐꓯˍ ꓟ ꓠꓬ ꓠꓲꓹ ꓟ ꓫꓵꓻ ꓢꓴ꓾ ꓠꓲꓹ ꓟ ꓙꓵꓻ ꓢꓴ꓾ ꓠꓲꓹ ꓟ ꓠꓴꓽ ꓐꓯˍ ꓟ ꓪꓴꓸ ꓠꓬꓲ ꓘꓶꓽ ꓙꓳˍ ꓥ꓿ ꓠꓲꓹ ꓟ ꓫꓵꓻ꓾ ꓠꓲꓹ ꓟ ꓙꓵꓻ ꓙ ꓣꓳꓽˍ ꓟ ꓕꓱ ꓟꓬ ꓟ ꓮꓽ ꓙꓵ ꓠꓬ ꓠꓲꓹ ꓟ ꓠꓴꓽˍ ꓟ ꓥ ꓡꓳ꓿ ꓠꓲꓹ ꓟ ꓠꓴꓽˍ ꓟ ꓠꓲꓹ ꓟ ꓙꓳˍ ꓕꓯ ꓝꓴꓲ ꓔꓯ ꓗꓽ ꓔ ꓓꓴ ꓥ ꓡꓳ꓿ ꓮꓸ ꓫꓵ ꓪꓴꓸ ꓠꓬꓲ ꓠꓲꓹ ꓟ ꓫꓵꓻ ꓢꓴ ꓠꓬ ꓬ-ꓗꓴ 1 ꓕꓱ 19 ꓝꓲꓸ ꓗꓪ ꓠ ꓠꓹ ꓟ ꓗꓪ ꓠꓲꓹ ꓞ ꓢꓲ ꓫꓸ ꓕꓱˍ ꓟ ꓗꓪ ꓠꓲꓹ ꓡꓯꓼ ꓢꓴ ꓠꓬꓲ ꓠꓲꓹ ꓟ ꓦꓶꓽˍ ꓟ ꓗꓪˍ ꓟꓲ ꓠꓲꓹ ꓡꓯꓼ ꓢꓴ ꓬꓰ ꓠꓹ ꓟ ꓢꓷꓸ ꓔ ꓐꓯˍ꓿ ꓡꓯꓼ ꓓꓰꓽ ꓡꓯꓼ ꓓꓰꓽ ꓐꓯˍ ꓟ ꓥ ꓡꓳ꓿ ꓠꓲꓹ ꓟ ꓠꓴꓽ ꓠꓴꓽˍ ꓬꓰ ꓠꓲꓹ ꓟ ꓫꓵꓻ ꓫꓵˍ ꓬꓰ ꓮꓸ ꓔꓯ ꓚꓬꓹ ꓢꓲ ꓕꓱ ꓢꓪꓸ ꓠꓬꓲ ꓢꓪꓸ ꓠꓬꓲ ꓢꓲ ꓬꓰ ꓐꓯˍ ꓟ ꓬꓲ ꓟꓸ ꓟꓲꓽ ꓥ ꓡꓳ꓿ ꓠꓲꓹ ꓟ ꓠꓴꓽ ꓢꓴ ꓠꓲꓹ ꓟ ꓫꓵꓻ ꓢꓴ ꓕꓱ ꓡꓱ ꓫꓵꓽ ꓠꓬ ꓝꓴꓲ ꓬꓲ ꓠꓯꓸꓼ ꓗꓪ ꓓꓵꓽ ꓡꓰ ꓟꓽ ꓢ꓿ ꓮꓽ ꓘꓶꓸ ꓓꓵꓽ ꓡꓰ ꓫꓸ ꓥ꓿ ꓬ-ꓗꓴ ꓡꓰ ꓐꓯˍ ꓟ ꓡꓰ ꓐꓰ ꓫꓸ ꓕꓱˍ ꓟ ꓗꓪ ꓕꓶꓸ ꓠꓬꓽ ꓜꓲ ꓢꓲ ꓠꓲ ꓮ ꓡꓲ ꓓꓵꓽ ꓙꓽ ꓖꓳ ꓡꓱ ꓕꓱ ꓩꓴ ꓡ ꓥꓳ ꓐꓯ ꓠꓬ ꓝꓴꓲ ꓮꓽ ꓙꓵˍ ꓟꓲ ꓖꓳ ꓗꓪ ꓐꓰ ꓓꓳ ꓡ ꓡꓳ꓿ ꓖꓳ ꓡꓱ ꓥ ꓟꓲ ꓠꓲꓹ ꯃ ꓠꓴꓽ ꓢꓴ ꓠꓽ ꓚꓬꓹ ꓠꓬꓲ ꓚꓬꓹ ꓠꓬꓲ ꓢꓪꓸ ꓠꓬꓲ ꓢꓪꓸ ꓠꓬꓲ ꓢꓲ ꓕꓱ ꓕꓯ ꓝꓴꓲ ꓮꓽ ꓙꓵ ꓡꓰ ꓠꓽ ꓬꓲ ꓗꓴ ꓝꓴꓲ ꓒꓬꓱꓼ ꓡ ꓠ ꓔ ꓟ ꓡꓰ ꓟꓽ ꓒꓬꓱꓼ ꓡ꓿ ꓖꓳ ꓠꓬꓲ ꓠꓲꓹ ꓟ ꓠꓴꓽ ꓢꓴ ꓠꓬ ꓶꓼ ꓙꓳ ꓫꓱꓹ ꓙꓳˍ ꓡꓳ꓿ ꓬꓲ ꓪꓽ ꓠꓬ ꓟꓲ ꓠꓯ ꓓꓽ ꓟꓶ ꓡꓰˍ ꓡꓳ ꓐꓯˍ꓿ ꓟꓲ ꓠꓯ ꓓꓽ ꓟꓶ ꓡꓰˍ ꓡꓳ ꓐꓯˍ ꓟ ꓠꓬ ꓟꓲ ꓠꓯ ꓗꓪ ꓟꓶ ꓜ ꓢꓯꓸ ꓔꓬ ꓪˍ ꓥꓳ ꓐꓯˍ ꓟ ꓬꓲ ꓟꓸ ꓟꓲ ꓟꓲ ꓠꓯ ꓗꓪ ꓟꓶ ꓜ ꓜ ꓢꓯꓸ ꓔꓬ ꓪˍ ꓟ ꓬꓲ ꓟꓸ ꓟꓲ ꓥ ꓡꓳ꓿ ꓬꓲꓼ ꓤ ꓠꓬꓲ ꓤ ꓐꓴ ꓠꓲꓹ ꓟ ꓠꓴꓽˍ ꓟ ꓗꓪ ꓐꓰ ꓠꓲꓹ ꓟ ꓠꓴꓽ ꓢꓴ ꓠꓬ ꓝꓴꓲ ꓬꓲ ꓠꓯꓸꓼ ꓗꓪ ꓓꓵꓽ ꓡ ꓟꓽ ꓓ꓿ ꓮꓽ ꓚꓵ ꓐꓰ ꓚꓬꓹ ꓢꓲ ꓬꓰˍ ꓟ ꓑꓶꓸ ꓓꓴ ꓝꓴꓲ ꓓꓵꓽ ꓡ ꓟꓽ ꓓ꓿ ꓖꓳ ꓡꓱ ꓥ ꓟꓲ ꓠꓲꓹ ꓢꓲꓽ ꓠꓲꓹ ꓛꓱꓹ ꓢꓴ ꓠꓲꓹ ꓟ ꓩꓴ ꓢꓴ ꓠꓲꓹ ꓟ ꓦꓶ ꓢꓴ ꓠꓬ ꓝꓴꓲ ꓮꓽ ꓘꓶꓸ ꓓꓵꓽ ꓡ ꓢ꓿ ꓕꓱ ꓣꓳ ꓟ ꓠꓬ ꓮꓽ ꓘꓶꓸ ꓓꓵꓽ ꓡ ꓢ ꓟ ꓟ ꓥ ꓪ꓿ ꓖꓳ ꓡꓱ ꓥ ꓟꓲ ꓠꓲꓹ ꓟ ꓠꓴꓽ ꓢꓴ ꓠꓬ ꓶꓼ ꓙꓳ ꓫꓱꓹ ꓙꓳˍ ꓡꓳ ꓐꓯˍ ꓟ ꓡꓰ ꓐꓰ ꓕꓲ ꓡꓰ ꓣꓳ ꓥ ꓟꓲ ꓮꓽ ꓚꓵ ꓐꓰ ꓮꓸ ꓫꓵ ꓗꓪ ꓥ ꓟꓲ ꓬ-ꓗꓴ ꓡꓰ ꓐꓯˍ ꓟ ꓡꓰ ꓐꓰ ꓬꓲ ꓜꓲꓽ ꓢꓪꓸ ꓢꓲ ꓢꓪꓸ ꓢꓲ ꓫꓸ ꓕꓱ ꓓꓳ ꓡ ꓝꓲ ꓢꓪꓸ ꓢꓲ ꓢꓪꓸ ꓢꓲ ꓬꓰ ꓓꓳ ꓡ ꓝꓲ ꓐꓯˍ ꓟ ꓬꓲ ꓟꓸ ꓟꓲ ꓥ ꓪ꓿ ꓮ ꓡꓲ ꓠꓬꓲ ꓝꓴꓲ ꓔꓯ ꓗꓽ ꓓꓴ ꓠꓬ ꓠꓲꓹ ꓟ ꓠꓴꓽˍ ꓟ ꓥ ꓟꓲ ꓗꓽ ꓠꓸ ꓪꓴꓽ ꓫꓬꓼ ꓐꓷ ꓐꓯ ꓓꓴ ꓟ ꓢ ꓘꓶꓻ ꓕꓲ ꓘꓶ ꓢ ꓘꓶꓻ ꓕꓲ ꓘꓶ ꓠꓯꓸꓼ ꓗꓪ ꓝꓴꓲ ꓔꓯ ꓗꓽ ꓓꓴ ꓟ ꓠꓽ ꓠꓲ ꓠꓵꓻ ꓠꓲꓹ ꓥ ꓡꓳ ꓙꓳ꓿ ꓠꓵꓻ ꓠꓲꓹ ꓕꓱ ꓟ ꓠꓬ ꓝꓴꓲ ꓔꓯ ꓗꓽ ꓓꓴ ꓥ ꓡꓳ꓿ ꓮ ꓡꓲꓳ ꓐꓯ ꓠꓬ ꓕꓲ ꓒꓲ-ꓕꓱ ꓕꓳ ꓶ ꓡꓲ ꓕꓱ ꓦꓰꓼ ꓝꓲ ꓠꓯꓸꓼ ꓗꓪ ꓠꓵꓻ ꓠꓲꓹ ꓠꓽ ꓝꓴꓲ ꓬꓲ ꓜꓴꓻ ꓬꓲ ꓟꓯꓼ ꓔꓯ ꓑꓲꓸ ꓐ ꓡ ꓡꓳ ꓐꓰ ꓐꓳ ꓔ ꓡꓳ꓿ ꓠꓵꓻ ꓠꓲꓹ ꓙꓳˍ ꓕꓯ ꓝꓴꓲ ꓪꓴꓽ ꓡ ꓟꓽ ꓓ꓾ ꓝꓴꓲ ꓟꓬꓽ ꓡ ꓟꓽ ꓓ꓿ ꓮꓸ ꓫꓵ ꓪꓴꓸ ꓠꓬꓲ ꓟꓴꓽ ꓙꓳˍ ꓟ ꓗꓪ ꓟꓽ ꓓꓶꓽˍ ꓡꓰ ꓔꓳꓸ ꓫꓵꓽ ꓕꓲ ꓒꓯꓹ ꓕꓲ ꓡꓰ ꓐꓰ ꓑꓲꓸ ꓦ ꓡ ꓕꓽ ꓳ ꓧꓶ ꓠꓬꓲꓽ ꓠꓽ ꓛꓲ ꓑꓲꓸ ꓩꓴ ꓡ ꓕꓽ ꓟꓳꓼ ꓟ ꓡꓰ ꓔ ꓡ ꓪꓴꓽ ꓡ ꓓꓻˍ ꓡ ꓫꓵꓽ ꓫꓵꓽ ꓐꓯ ꓠꓲꓹ ꓛꓬꓼ ꓡꓰ ꓫꓵꓽ ꓫꓵꓽ ꓐꓯ ꓠꓲ ꓗꓷ ꓡꓰꓳ ꓟꓽ ꓥ ꓡ꓿ ꓠꓵꓻ ꓠꓲꓹ ꓠꓬ ꓝꓴꓲ ꓔꓯ ꓑꓲꓸ ꓫꓵꓻ ꓝꓲ ꓓꓴ ꓑꓲꓸ ꓛꓵꓽ ꓡꓰ ꓝꓲ ꓓꓴ ꓠꓵꓻ ꓠꓲꓹ ꓕꓱ ꓟ ꓥ ꓐꓷ ꓐꓰ ꓕꓲ ꓒꓲꓹ ꓡꓲ ꓕꓱ ꓦꓰꓼ ꓝꓲ ꓠꓯꓸꓼ ꓗꓪ ꓐꓳ ꓔ ꓡꓳ꓿ ꓠꓵꓻ ꓠꓲꓹ ꓙꓳˍ ꓕꓯ ꓝꓴꓲ ꓓꓵꓽ ꓡ ꓟꓽ ꓠ꓾ ꓝꓴꓲ ꓔꓯ ꓗꓽ ꓐ ꓡ꓿ ꓮ ꓡꓲꓳ ꓐꓯ ꓠꓬ ꓣꓳ-ꓟ 12 ꓕꓱ 20 ꓝꓲꓸ ꓗꓪ ꓡꓳꓸ ꓠꓬ ꓕꓯ ꓠꓴ ꓔꓯ ꓛꓴꓽ ꓙꓳ ꓢꓴ ꓦꓰꓼ ꓟꓶˍ ꓕꓯ ꓬꓲ ꓔꓯ ꓖꓶ ꓜꓽ꓾ ꓬꓲ ꓢꓲꓽˍ ꓕꓯ ꓬꓲ ꓔꓯ ꓖꓶ ꓓꓳ꓿ ꓮꓸ ꓫꓵ ꓪꓴꓸ ꓠꓬꓲ ꓣꓳ ꓔꓯ ꓛꓴꓽ ꓙꓳ ꓢꓴ ꓔꓯ ꓖꓶ ꓜꓽ ꓖꓶ ꓓꓳˍ ꓡ꓿ ꓠꓵꓻ ꓠꓲꓹ ꓙꓳˍ ꓟ ꓑꓶꓸ ꓓꓴ꓾ ꓬꓲ ꓔꓯ ꓠꓲꓹ ꓠꓵˍ ꓟ ꓑꓶꓸ ꓓꓴ꓾ ꓬꓲ ꓣꓳ ꓔꓯ ꓥꓶˍ ꓟ ꓬꓰ ꓡ ꓥ ꓟꓲ ꓣꓳ ꓠꓬ ꓬꓲ ꓔꓯ ꓙꓲˍ ꓟ ꓬꓰ ꓖꓶ ꓕꓯ ꓬꓲ ꓝꓴꓲ ꓟꓽ ꓪ ꓗꓪ ꓑꓲꓸ ꓗꓷ ꓡꓰ ꓫꓵꓽ ꓥ ꓪ꓿ ꓝꓴꓲ ꓟꓽ ꓠꓬ ꓬꓲ ꓮꓽ ꓘꓶꓸ ꓓꓵꓽ ꓙꓽ ꓢꓲ ꓣꓳ ꓔꓯ ꓮ ꓡꓲ ꓠꓽ ꓡꓰ ꓥꓶˍ ꓟ ꓓꓵꓽ ꓙꓽˍ ꓥ ꓟꓲ ꓮ ꓠꓯ ꓣꓳ ꓖꓶ ꓕꓱ ꓟꓽ ꓙꓲ ꓠ ꓬꓰ ꓖꓶ ꓬꓲ ꓣꓳ ꓔꓯ ꓙꓲˍ ꓟ ꓕꓱ ꓡꓱ ꓬꓰ ꓡ ꓕꓽ ꓮ ꓟꓶ ꓕꓲ ꓧꓪꓸ ꓥꓶˍ ꓟ ꓠꓽ ꓬꓲ ꓟꓽ ꓠꓺ ꓡꓰ ꓟꓽ ꓬꓰ ꓡ ꓪ꓿ ꓬꓴ-ꓓꓱ ꓗꓪ ꓮꓸ ꓔꓳꓸ ꓘꓳ ꓟꓶ ꓜꓲ ꓒꓵꓽ ꓖꓶˍ ꓟ ꓡꓰ ꓐꓰ ꓗꓷ ꓡꓰˍ ꓥ ꓐꓯꓳ꓿ ꓥꓶˍ ꓟ ꓬꓰ ꓢꓴ ꓣꓳ ꓔꓯ ꓟꓽ ꓒꓵꓽ ꓡ ꓢꓴ ꓟꓽ ꓙꓲ ꓡ ꓢꓴ ꓔꓯ ꓣꓳ ꓠꓲꓹ ꓙꓲˍ ꓟ ꓬꓰ ꓖꓶ ꓕꓽ ꓠꓬ ꓣꓳ ꓠꓵꓻ ꓠꓲꓹ ꓟ ꓠꓲ ꓠꓵꓻ ꓠꓲꓹ ꓗꓪ ꓐꓰ ꓬꓲ ꓝꓴꓲ ꓟ ꓮ ꓟꓬ ꓛꓲ ꓓꓳ ꓡ ꓓꓴ ꓬꓰˍ ꓥ ꓟꓲ ꓟꓳꓻ ꓖꓽ ꓟ ꓠꓲ ꓑꓲꓸ ꓢꓲ ꓠꓲ ꓑꓴꓸ ꓛꓲꓽ ꓡꓰˍ ꓟ ꓡꓰ ꓐꓰ ꓑꓴꓸ ꓛꓲꓽ ꓡꓰ ꓓꓴ ꓥ ꓪ꓿ ꓠꓵꓻ ꓠꓲꓹ ꓠꓬ ꓝꓴꓲ ꓬꓲ ꓜꓳꓽ ꓬꓲ ꓟꓯꓼ ꓔꓯ ꓑꓲꓸ ꓐ ꓡ ꓥ ꓐꓯˍ ꓟ ꓠꓬ ꓕꓳ ꓟ ꓪꓴꓸ ꓠꓬꓲ ꓐꓯˍ ꓥꓳ꓿ ꓬꓲꓼ ꓤ ꓠꓬꓲ ꓤ ꓐꓴ 1 ꓘꓳ ꓡꓱ ꓕꓳ ꓕꓳ ꓶ 13 ꓕꓱ 4 ꓝꓲꓸ 7 ꓝꓲꓸ ꓗꓪ ꓛꓲ ꓡꓳꓸ ꓠꓬ ꓕꓯ ꓠꓵꓻ ꓠꓲꓹ ꓮ ꓟꓬ ꓫꓵꓽ ꓙꓳˍ ꓟ ꓔꓯ ꓖꓳ ꓗꓪ ꓐꓳ ꓖꓶ ꓡ꓿ ꓠꓲꓹ ꓟ ꓫꓵˍ ꓟ꓾ ꓠꓲꓹ ꓟ ꓙꓲˍ ꓟ꓾ ꓟꓽ ꓟꓯ ꓦꓯꓸ ꓟ꓾ ꓟꓬꓱ ꓓꓳꓽ ꓟꓽ ꓧꓪˍ ꓟ꓾ ꓚꓲꓸ ꓛꓬ ꓐꓱ ꓶ ꓙꓲ ꓖꓴ ꓟꓽ ꓧꓪˍ ꓟ꓾ ꓟꓽ ꓠꓲꓹ ꓜꓲˍ ꓟ꓾ ꓠꓲꓹ ꓟ ꓟꓽ ꓛꓱꓽˍ ꓟ ꓮꓽ ꓟꓬꓹ ꓫꓵꓽ ꓠꓵꓻ ꓠꓲꓹ ꓠꓯꓸꓼ ꓗꓪ ꓐꓲ ꓞꓹ ꓡꓳ꓿ ꓠꓴ ꓠꓯꓸꓼ ꓗꓪ ꓥꓪ ꓠꓯꓸꓼ ꓗꓪ ꓠꓵꓻ ꓠꓲꓹ ꓙꓳˍ ꓕꓯ ꓠꓬ ꓝꓴꓲ ꓣꓳ ꓠꓯꓸꓼ ꓗꓪ ꓓꓵ ꓡ ꓟꓽ ꓓ꓾ ꓓꓵ ꓟꓽ ꓠ꓿ ꓠꓱꓸ ꓐꓯꓼ ꓢꓴ ꓝꓴꓲ ꓓꓳ ꓡ ꓓꓴ ꓬꓰ ꓪꓳ ꓐꓯˍ ꓟꓲ ꓖꓳ ꓟ ꓠꓲ ꓠꓴ ꓠꓵꓻ ꓠꓲꓹ ꓟ ꓠꓲ ꓬꓲ ꓪꓽ ꓔꓯ ꓪꓸ ꓑꓲꓸ ꓡꓰ ꓢꓲ ꓠꓲ ꓬꓲꓼ ꓐꓵ ꓚꓵ ꓡꓰ ꓚꓵ ꓚꓵ ꓫꓵꓽ ꓓꓴ ꓟ ꓕꓲ ꓕꓲ ꓥ ꓪ꓿ ꓣꓳ ꓠꓵꓻ ꓠꓲꓹ ꓠꓲ ꓕꓱ ꓡꓱ ꓗꓷ ꓡꓰˍ ꓥꓳ꓿ ꓖꓳ ꓗꓹ ꓟ ꓑꓶꓸ ꓓꓴ ꓒꓲ-ꓕꓱ ꓡꓰ ꓐꓯ ꓖꓶ ꓡ ꓕꓯ ꓝꓴꓲ ꓬꓲ ꓜꓴꓽ ꓬꓲ ꓟꓯꓼ ꓔꓯ ꓠꓬ ꓑꓲꓸ ꓗꓷ ꓡꓰ ꓝꓲˍ ꓥ ꓐꓯꓳ꓿ ꓠꓵꓻ ꓠꓲꓹ ꓟꓽ ꓙꓳˍ ꓕꓯ ꓠꓽ ꓓꓳ ꓡ ꓠꓹ ꓟꓽ ꓔ ꓡꓰ ꓠꓲ ꓮꓽ ꓢꓳꓸ ꓡꓰ ꓓꓳ ꓡ ꓪ ꓫꓵꓽ ꓪꓴ ꓟ ꓠꓲꓹ ꓢꓲꓽ ꓠꓲꓹ ꓞꓰꓻ ꓠꓵꓻ ꓠꓲꓹ ꓙꓳˍ ꓕꓯ ꓠꓬ ꓥ ꓝꓲ ꓬꓲ ꓖꓶ ꓟꓽ ꓢꓷꓸ ꓠꓲ ꓔ ꓥꓳ꓿ ꓮꓽ ꓙꓽ ꓢꓷꓸ ꓡ ꓥ ꓐꓯ ꓢꓲ ꓠꓲ ꓟꓽ ꓓꓳ ꓡ ꓪ꓿ ꓪꓴꓸ ꓠꓬꓲ ꓣꓳ-ꓟ 13 ꓕꓱ 8 ꓝꓲꓸ ꓗꓪ ꓐꓯˍ ꓟ ꓡꓰ ꓐꓰ ꓠꓴ ꓪꓽ ꓟꓲ ꓠꓯ ꓗꓪ ꓢꓯꓸ ꓔꓯ ꓕꓯ ꓮꓸ ꓫꓵ ꓶꓻ ꓡꓯꓼ ꓟꓲ ꓕꓽ ꓐꓵ꓾ ꓠꓵꓻ ꓠꓲꓹ ꓶꓻ ꓡꓯꓼ ꓕꓲ ꓐꓵ ꓐꓯˍ ꓟ ꓠꓬ ꓪꓴ-ꓢ ꓤ ꓠꓱ ꓠꓯꓸꓼ ꓗꓪ ꓟꓽ ꓙꓳ ꓟꓽ ꓓ ꓟ ꓝꓴꓲ ꓔꓯ ꓗꓽ ꓐ ꓡ ꓓꓴ ꓟ ꓠꓬ ꓠꓲꓹ ꓠꓵ ꓡꓯꓽ ꓘꓳˍ ꓟ ꓠꓵꓻ ꓠꓲꓹ ꓕꓳ ꓟ ꓥꓳ ꓐꓰ ꓡꓲ ꓘꓶꓽ ꓕꓳ ꓟ ꓥ꓿ ꓝꓴꓲ ꓔꓯ ꓗꓽ ꓓꓴ ꓶꓻ ꓤ ꓡꓲ ꓟ ꓕꓲ ꓟ ꓖꓼ ꓖꓶ ꓡꓯꓽ ꓘꓳˍ ꓟ꓾ ꓖꓼ ꓖꓶ ꓡꓯꓽ ꓘꓳˍ ꓟ ꓕꓱ ꓟ ꓥ ꓟꓲ ꓝꓴꓲ ꓔꓯ ꓗꓽ ꓓꓴ ꓥ ꓡꓳ꓿ ꓟ-ꓕꓲ 6 ꓕꓱ 12 ꓝꓲꓸ ꓗꓪ ꓬꓰ-ꓢꓴ ꓡꓰ ꓪꓽ ꓘꓴ ꓟꓸ ꓖꓶˍ ꓟ ꓗꓪ ꓥꓪ ꓠꓴꓽ ꓔꓯ ꓛꓬ ꓡ ꓢꓴ ꓔꓯ ꓥꓪ ꓠꓴꓽ ꓖꓼ ꓖꓶˍ ꓟ ꓡꓰ ꓐꓰ ꓠꓴ ꓡꓰ ꓥꓪ ꓠꓴꓽ ꓛꓬ ꓗꓷˍ ꓟ ꓖꓼ ꓖꓶ ꓡꓯ ꓐꓰ ꓪꓽ ꓟ ꓕꓱ ꓡꓱ ꓘꓴ ꓐꓯꓳ꓿ ꓕꓱ ꓡꓱ ꓘꓴˍ ꓟ ꓠꓴ ꓟꓽ ꓖꓼ ꓖꓶ ꓖꓶ ꓠꓬꓹ ꓢꓲ ꓠꓲ ꓪꓴ-ꓢ ꓟꓲꓽ ꓙꓬ ꓗꓪ ꓕꓱ ꓡꓱ ꓘꓴ ꓠꓸ ꓡ꓿ ꓥꓪ ꓠꓴꓽ ꓖꓶ ꓖꓼ ꓖꓶ ꓦꓳꓹ ꓟ ꓪꓴ-ꓢꓺꓳ꓾ ꓥꓪ ꓠꓴꓽ ꓝꓴꓲ ꓖꓶ ꓖꓼ ꓖꓶ ꓡꓰˍ ꓟ ꓠꓴ ꓐꓯ ꓐꓶˍ ꓡ꓿ ꓐꓯ ꓟꓽ ꓠ ꓡꓯ꓿ ꓣꓳ ꓖꓪ ꓕꓲ ꓣꓳ ꓔꓯ ꓠꓲꓹ ꓟ ꓗꓷ ꓠꓬꓹ ꓕꓽ ꓪꓽ ꓕꓲ ꓘꓶꓽ ꓟ ꓘꓴ ꓟꓽ ꓠ꓿ ꓟ-ꓕꓲ 6 ꓕꓱ 14 ꓝꓲꓸ ꓗꓪ ꓡꓳꓸ ꓠꓬꓹ ꓕꓯ ꓟꓲ ꓠꓯ ꓗꓪ ꓠꓴ ꓬꓲꓼ ꓠꓴ ꓠꓬꓲ ꓛꓬꓻ ꓡ ꓟ ꓔꓯ ꓟꓽ ꓖꓼ ꓖꓶˍ ꓠꓬ ꓟꓴꓽ ꓗꓪ ꓗꓪ ꓔꓬ ꓟ ꓥꓪ ꓐꓹ ꓐ ꓟꓲ ꓠꓴ ꓪꓽ ꓛꓬꓻ ꓗꓷ ꓟ ꓟꓽ ꓖꓼ ꓖꓶ ꓡ꓿ ꓖꓳ ꓠꓬꓲ ꓖꓼ ꓖꓶ ꓡꓯꓽ ꓘꓳˍ ꓟ ꓠꓲꓹ ꓟ ꓠꓴ ꓥꓪ ꓔꓯ ꓟꓽ ꓮ ꓡꓲ ꓐꓯ ꓡ ꓡꓰ ꓐꓯ ꓡ꓿ ꓥꓪ ꓠꓬ ꓪꓴ-ꓢ ꓤ ꓠꓱ꓾ ꓥꓪ ꓠꓬ ꓬꓰ-ꓢꓴ ꓥꓪ ꓔꓯ ꓠꓲꓹ ꓠꓵ ꓢꓲ ꓥꓪ ꓛꓬꓻ ꓗꓴ ꓮꓽ ꓙꓵ ꓖꓼ ꓖꓶ ꓗꓷꓳ꓿ ꓥꓪ ꓠꓲ ꓠꓴ ꓔꓯ ꓖꓼ ꓖꓶˍ ꓟ ꓠꓬ ꓔꓯ ꓥꓳꓽ ꓗꓪ ꓐꓯ ꓕꓽ ꓕꓲ ꓟꓶꓽ ꓕꓽ ꓡꓰ ꓔꓷꓹ ꓟ ꓠꓬ ꓣꓳ ꓢꓲ ꓒꓽ ꓡꓰ ꓖꓼ ꓖꓶ ꓗꓷꓳ ꓙꓳ꓿ ꓣꓳ ꓛꓲ ꓔꓱꓹˍ ꓟꓯꓼ ꓚꓪ ꓓꓴ ꓟ ꓕꓲ ꓦꓯꓹ ꓒꓯꓼ ꓛꓲˍ ꓟ ꓠꓽ ꓠꓲ ꓖꓼ ꓖꓶ ꓠ ꓔ꓿ ꓣꓳ ꓬꓲꓼ ꓣꓳ ꓠꓬꓲ ꓔꓯ ꓠꓲꓹ ꓟ ꓫꓸ ꓖꓴ ꓙꓳˍ ꓟ ꓠꓬ ꓛꓲ ꓔꓱꓹ ꓗꓪ ꓟꓯꓼ ꓚꓪ ꓓꓴ ꓕꓲ ꓦꓯꓹ ꓒꓯꓼ ꓛꓲˍ ꓓꓰꓽ ꓥꓳ꓿ ꓖꓳ ꓠꓬ ꓮꓽ ꓟꓬꓹ ꓟ ꓡꓰ ꓢꓲ ꓒꓽ ꓣꓳ ꓔꓯ ꓖꓼ ꓖꓶˍ ꓕꓯ ꓣꓳ ꓥ ꓟꓲ ꓬꓲ ꓖꓼ ꓖꓶˍ ꓡꓰ ꓐꓰ ꓣꓳ ꓬꓲꓼ ꓤ ꓠꓬꓲ ꓤ ꓐꓴ ꓔꓯ ꓖꓼ ꓖꓶ ꓠꓹ ꓟ ꓕꓱ ꓟ ꓠꓬ ꓝꓴꓲ ꓔꓯ ꓑꓲꓸ ꓓꓴ ꓥ ꓡꓳ꓿ ꓣꓳ ꓠꓲꓹ ꓖꓼ ꓖꓶ ꓗꓷ ꓕꓯ ꓬꓲ ꓠꓲꓹ ꓢꓲꓽˍ ꓟ ꓟꓲ ꓠꓽ ꓣꓳ꓾ ꓬꓲ ꓠꓲꓹ ꓫꓸ ꓟ ꓟꓲ ꓖꓳ ꓡꓰꓳ꓿ ꓝꓴꓲ ꓪꓴꓽ ꓡ ꓠ ꓔ ꓓꓴ ꓟ ꓟꓲ ꓮꓽ ꓙꓵ ꓫꓬꓻ ꓡꓰ ꓖꓳ ꓪ꓿ ꓕꓱ ꓡꓱ ꓗꓹ ꓟ ꓑꓶꓸ ꓓꓴ ꓖꓼ ꓖꓶ ꓡꓯꓽ ꓘꓳ ꓠꓹ ꓟ ꓠꓬ ꓮꓽ ꓘꓶꓹ ꓟꓽ ꓬꓰ ꓟꓽ ꓓ ꓟ ꓕꓱ ꓟ ꓠꓬ ꓝꓴꓲ ꓟꓽ ꓪꓴꓽ ꓡ ꓓꓴ ꓝꓴꓲ ꓔꓯ ꓗꓽ ꓓꓴ ꓶꓻ ꓤ ꓠꓬ ꓖꓼ ꓖꓶ ꓡꓯꓽ ꓘꓳˍ ꓟ ꓥ ꓐꓷ꓿ ꓕꓱ ꓡꓱ ꓟꓸ ꓩꓴ ꓡ ꓕꓯ ꓒꓲ-ꓕꓱ ꓠꓬ ꓓꓵꓽ ꓙ ꓔꓬ ꓪ꓿ ꓙꓵꓽ ꓗ ꓗꓪ ꓠꓬ ꓟꓬ ꓢꓶꓽ ꓬꓲ ꓛꓲ ꓟꓬ ꓢꓶꓽ ꓝꓱꓹ꓾ ꓢꓲꓽ ꓛꓲ ꓬꓲ ꓛꓲ ꓢꓲꓽ ꓛꓲ ꓝꓱꓹ ꓟꓸ ꓦ ꓟꓳ-ꓫꓲ ꓙꓵꓽ ꓗ ꓗꓪ ꓠꓬ ꓖꓳ ꓡꓱ ꓥ ꓟꓲ ꓒꓲ-ꓕꓱ ꓓꓵꓽ ꓙ ꓛꓲ ꓡ ꓪ꓿ ꓢꓲ ꓒꓽ ꓬꓰ-ꓢꓴ꓾ ꓥꓪ ꓬꓲꓼ ꓥꓪ ꓠꓬꓲ ꓥꓪ ꓠꓴꓽ ꓔꓯ ꓛꓬ ꓡ ꓠꓬ ꓕꓲ ꓠꓬꓲ ꓟ ꓠꓯꓸꓼ ꓗꓪ ꓫꓵꓽ ꓧꓪꓹ ꓛꓲ ꓖꓽ ꓖꓶ ꓠꓬ ꓓꓻ ꓡ ꓐꓯ ꓪ꓿ ꓟ-ꓕꓲ 18 ꓕꓱ 22 ꓝꓲꓸ ꓗꓪ ꓟꓽ ꓓ꓾ ꓫꓵꓽ ꓧꓪꓹ ꓟ 70 ꓧꓪ 490 ꓧꓪꓹ ꓛꓲ ꓖꓽ ꓖꓶ ꓠ ꓕꓲ ꓠꓬꓲ ꓟ ꓠꓯꓸꓼ ꓗꓪ ꓐꓯꓳ꓿ ꓮ ꓕꓯ ꓠꓬ ꓐꓯ ꓠꓲꓹ ꓫꓵˍ ꓟ ꓠꓬ ꓮ ꓕꓯˍ ꓟꓲ ꓖꓽ ꓖꓶ ꓐꓯˍ ꓟ ꓬꓲ ꓟꓸ ꓟꓲ ꓥ ꓪ꓿ ꓖꓳ ꓠꓬꓲ ꓖꓽ ꓖꓶ ꓡꓯꓽ ꓘꓳˍ ꓟ ꓙꓳˍ ꓕꓯ ꓝꓴꓲ ꓟꓽ ꓪꓴꓽ ꓡ꓾ ꓝꓴꓲ ꓑꓲꓸ ꓫꓵꓻ ꓓꓴ ꓕꓲ ꓥꓳ꓿ ꓝꓴꓲ ꓓꓳ ꓡ ꓠꓹ ꓔ ꓟ ꓟꓲ ꓖꓽ ꓖꓶ ꓗꓷ ꓪ ꓠꓲꓹ ꓟ ꓪꓴꓽ ꓡꓯꓼ ꓗ ꓕꓽ ꓝꓴꓲ ꓟꓽ ꓙꓵꓽ ꓫꓬꓻ ꓡꓰ ꓖꓳ ꓪ꓿ ꓮꓳ ꓟ ꓠꓬ ꓡꓲ ꓘꓶꓽ ꓥ ꓡꓳ꓿ ꓝꓴꓲ ꓗꓽ ꓓꓴ ꓶꓻ ꓤ ꓥꓪꓽ ꓟ ꓕꓲ ꓟ ꓞꓳ ꓥꓶˍ ꓐꓰ ꓗꓷꓹ ꓞꓹ ꓟ ꓥ ꓡꓳ꓿ ꓞꓳ ꓥꓶ ꓐꓯˍ ꓟ ꓠꓬ ꓪꓴ-ꓢ ꓔꓯ ꓟꓽ ꓙꓳ ꓒꓵꓽ ꓢꓴˍ ꓐꓰ ꓟꓽ ꓪꓽ ꓡꓯꓽ ꓘꓳˍ ꓟ ꓕꓱ ꓟ ꓟꓴꓽ ꓖꓪ ꓕꓳ ꓶ ꓕꓲ ꓕꓱ ꓕꓲ ꓝꓲꓸ ꓗꓪ ꓞꓳ ꓥꓶ ꓐꓴ ꓚꓴꓽ ꓬꓲ ꓖꓽ ꓟ ꓔꓯ ꓟꓽ ꓛꓳ ꓢꓴ꓾ ꓝꓴꓲ ꓬꓰ ꓢꓴ ꓚꓱꓹ ꓗꓪˍ ꓟꓲ ꓟꓽ ꓚ ꓢꓴ꓾ ꓟꓽ ꓒꓵꓽ ꓢꓴ ꓠꓬꓲꓸ ꓠꓸ ꓖꓴ ꓗꓪˍ ꓟꓲ ꓟꓽ ꓠꓬꓲꓸ ꓠꓸ ꓟ ꓞꓳ ꓤ ꓠꓬ ꓶꓼ ꓙꓳ ꓫꓱꓹ ꓙꓳˍ ꓡꓳ꓿ ꓞꓳ ꓥꓶˍ ꓐꓰ ꓕꓲ ꓪꓺꓼ ꓟꓽ ꓪꓽ ꓡꓯꓽ ꓘꓳ ꓢꓴ ꓐꓯ ꓕꓯ ꓬꓲ ꓪꓽ ꓬꓰˍ ꓟ ꓡꓰ ꓐꓰ ꓣꓳꓽ ꓟꓽ ꓬꓰ ꓢꓴ ꓐꓯˍ ꓟ ꓬꓲ ꓟꓸ ꓟꓲꓽ ꓥ꓿ ꓡꓽ ꓡꓰ ꓕꓲ ꓪꓺꓼ ꓕꓽ ꓟꓯ ꓐꓯˍ ꓟ 2 ꓘꓳ-ꓡꓲ-ꓕꓴ ꓕꓳ ꓶ 6 ꓕꓱ 14 ꓝꓲꓸ ꓗꓪ ꓠꓴ ꓪꓽ ꓠꓬ ꓟꓽ ꓦ ꓡꓱ ꓢꓴˍ ꓐꓰ ꓕꓽ ꓝꓱꓺ ꓡꓯꓽ ꓘꓳ꓾ ꓟꓽ ꓦ ꓡꓱ ꓢꓴˍ ꓐꓰ ꓡꓽ ꓡꓰ ꓕꓲ ꓪꓺꓼ ꓕꓽ ꓟꓯ ꓐꓯˍ ꓟ ꓬꓲ ꓪꓽ ꓬꓰˍ ꓟ ꓡꓰ ꓐꓰ ꓠꓴ ꓕꓽ ꓬꓰ ꓐꓯˍ ꓟ ꓬꓲ ꓟꓸ ꓟꓲꓽ ꓥ ꓡꓳ꓿ ꓕꓱ ꓡꓱ ꓞꓳ ꓥꓶ ꓐꓴˍ ꓐꓰ ꓗꓷꓹ ꓞꓹ ꓐꓯˍ ꓟ ꓠꓬ ꓞꓳ ꓥꓶ ꓚꓴꓽ ꓬꓲꓹ ꓖꓽ ꓟ ꓔꓯ ꓟꓽ ꓘꓳ ꓣꓴ ꓝꓴꓲ ꓬꓰ ꓢꓴ ꓚꓱꓹ ꓗꓪˍ ꓟꓲ ꓟꓽ ꓚ ꓕꓯ ꓝꓴꓲ ꓟꓽ ꓓꓳ ꓡ ꓪ꓿ ꓞꓳ ꓥꓶ ꓐꓯ ꓘꓶꓽ ꓠ ꓠꓹ ꓢꓲ ꓞꓳ ꓥꓶ ꓠꓬ ꓮ ꓡꓲ ꓐꓯ ꓮ ꓡꓲ ꓢꓯꓼ ꓖꓶˍ ꓖꓳ ꓡꓱ ꓬꓰˍ ꓥꓳ ꓐꓯ ꓠꓬ ꓝꓴꓲ ꓔꓲ ꓝꓴꓲ ꓓꓰꓽ ꓓꓳ ꓡ ꓥꓳ꓿ ꓖꓳ ꓡꓱ ꓥ ꓟꓲ ꓞꓳ ꓥꓶ ꓚꓴꓽ ꓬꓲꓹ ꓖꓶ ꓡ ꓕꓯ ꓪꓴ-ꓢ ꓔꓯ ꓟꓽ ꓙꓳ ꓒꓵꓽ ꓢꓲ ꓠꓲ ꓖꓳ ꓗꓪ ꓙꓰ ꓡꓯ ꓠꓬꓲ ꓗꓪ ꓙꓰ ꓡꓯ ꓐꓰ ꓪꓴꓸ ꓡ ꓟ ꓗꓪ ꓟꓽ ꓛꓳ ꓙꓰˍ ꓕꓯ ꓠꓬ ꓝꓴꓲ ꓟꓽ ꓪꓴꓽ ꓡ꓿ ꓖꓳ ꓡꓱ ꓥ ꓟꓲ ꓞꓳ ꓥꓶ ꓠꓬ ꓮ ꓗꓪ ꓧꓳꓽ ꓬꓰ ꓡ ꓠꓬ ꓖꓳ ꓗꓪ ꓮ ꓗꓪ ꓙꓰ ꓡꓯ ꓐꓯ ꓠꓬ ꓖꓳ ꓗꓪ ꓙꓰ ꓚꓬꓴ ꓐꓯ ꓠꓴˍ ꓟꓲ ꓝꓴꓲ ꓠꓯꓸꓼ ꓗꓪ ꓓꓵꓽ ꓡꓰˍ ꓥꓳ꓿ ꓝꓴꓲ ꓪꓴꓽ ꓡ ꓟ ꓥꓳ꓿ ꓞꓳ ꓥꓶ ꓚꓴꓽ ꓬꓲꓹ ꓔꓯ ꓟꓽ ꓛꓳ ꓙꓰˍ ꓟ ꓠꓬ ꓝꓴꓲ ꓔꓯ ꓗꓽ ꓓꓴ ꓶꓹ ꓤ ꓕꓲ ꓫꓵꓽ ꓥ ꓪ ꓐꓰ ꓕꓱ ꓡꓱ ꓓꓵꓽ ꓙꓽ ꓓꓴ ꓙꓳˍ ꓡꓳ꓿ ꓬꓲꓼ ꓤ ꓠꓬꓲ ꓤ ꓐꓴ ꓝꓮꓲ ꓛꓳ ꓘꓶꓽ ꓕꓲ ꓘꓶꓽ ꓝꓴꓲ ꓔꓯ ꓗꓽ ꓓꓴ ꓶꓹ ꓤ ꓛꓳ ꓟ ꓕꓲ ꓟ ꓠꓬ ꓪꓽ ꓛꓴꓽ ꓟꓽ ꓚꓱꓹˍ ꓟ ꓥ ꓡꓳ꓿ ꓟ-ꓕꓲ 5 ꓕꓱ 38 42 ꓝꓲꓸ ꓗꓪ ꓡꓳꓸ ꓠꓬ ꓕꓯ ꓬꓰ-ꓢꓴ ꓡꓰ ꓓꓵꓽ ꓙꓽ ꓟꓶ ꓟꓶˍ ꓟꓸ ꓟꓲꓽ ꓟ ꓟꓸ ꓩꓴ ꓡ꓿ ꓐꓽ ꓚꓬꓹ ꓕꓲ ꓕꓶꓹ ꓫꓱꓹ ꓡ ꓕꓯ ꓠꓬ ꓖꓳ ꓢꓯꓼ ꓛꓱꓽ ꓟ ꓖꓶ ꓮꓯꓹ ꓔꓳ ꓖꓶ ꓫꓱꓹ ꓤ ꓐꓯ ꓢꓲ ꓠꓲ ꓟꓳꓸ ꓖꓶ ꓙꓳ꓿ ꓐꓴ ꓞꓶꓽ ꓕꓲ ꓘꓶꓹ ꓡꓵꓸ ꓔꓯ ꓠꓬ ꓬꓲ ꓙꓳꓽ ꓘꓪ ꓕꓲ ꓘꓱꓹ ꓟ ꓖꓶ ꓖꓶ ꓩꓴ ꓙꓳ꓿ ꓡꓳ ꓔ ꓕꓲ ꓕꓶꓹ ꓙ ꓖꓴ ꓫꓱꓽ ꓐꓯ ꓠꓬ ꓠꓬꓲꓽ ꓕꓶꓹ ꓫꓱꓽ ꓖꓶ ꓙꓳ꓿ ꓮ ꓠꓯ ꓕꓱ ꓡꓱ ꓫꓵꓽ ꓠꓽ ꓮꓽ ꓘꓶꓹ ꓬꓰ ꓫꓸ ꓟ ꓟꓲꓽ ꓓꓽ ꓟ ꓢꓪꓸ ꓜꓯꓼ ꓪ꓿ ꓮ ꓡꓲꓳ ꓐꓯ ꓠꓬ ꓐꓯ ꓠꓲꓹ ꓫꓸ ꓟ ꓠꓬ ꓪꓽ ꓛꓴꓽ ꓟ ꓕꓽ ꓝꓱꓹ꓿ ꓠꓴ ꓔꓯ ꓮ ꓡꓲ ꓬꓰ ꓡ ꓡꓰ ꓠꓲ ꓥ ꓚꓵ ꓣꓳꓽ ꓟ 12 ꓕꓱ 19 ꓝꓲꓸ ꓗꓪ ꓚꓲ ꓛꓬ ꓡꓰ ꓪꓽ ꓛꓴꓽ ꓕꓽ ꓚꓱꓹ ꓢꓲ ꓒꓽ ꓦꓶ ꓠꓲꓹ ꓔꓯ ꓙꓵꓻ ꓖꓶ ꓕꓱ ꓡꓱ ꓐꓳ ꓔ꓿ ꓖꓳ ꓡꓱ ꓥ ꓟ ꓑꓶꓸ ꓓꓴ ꓠꓴ ꓠꓬ ꓠꓴ ꓔꓯ ꓮ ꓡꓲ ꓐꓯ ꓡꓰ ꓐꓯ ꓘꓽ ꓞꓲ ꓮ ꓡꓲ ꓔ ꓶ ꓔ ꓞꓲ ꓪꓽ ꓛꓴꓽ ꓟ ꓕꓽ ꓚꓱꓹ ꓟꓽ ꓪꓴꓹ ꓜꓲꓽ ꓠꓬ ꓢꓲ ꓒꓽ ꓡꓰ ꓠꓴ ꓔꓯ ꓚꓱꓹ ꓖꓶˍ ꓥꓳ꓿ ꓣꓳꓽ ꓤ ꓣꓳꓽ ꓠꓱ ꓔꓯ ꓬꓲ ꓓꓯꓽ ꓢ ꓪꓴꓽ ꓢꓲ ꓠꓲ ꓟꓷꓽ ꓠꓷꓹ ꓗꓪ ꓮꓸ ꓖꓸ ꓘꓰꓽ ꓤ ꓟꓲ ꓠꓲ ꓠꓸ ꓑꓳ ꓤ ꓫꓵꓸ ꓠꓲ ꓳꓸ ꓞꓱ ꓔ ꓔ ꓚꓵꓹ ꓗꓹ ꓠꓲ ꓮ ꓡꓲ ꓫꓸ ꓟꓴ ꓫꓸ ꓚꓬ ꓬꓰ ꓕꓽ ꓬꓲ ꓒꓽ ꓬꓲ ꓟ ꓟ ꓮꓸ ꓜꓲꓽ ꓡꓰ ꓫꓸ ꓟꓴ ꓗꓹ ꓥ ꓜꓽ ꓟ ꓔꓯ ꓥ ꓠꓬꓲ ꓠꓹ ꓗꓹ ꓢꓯꓼ ꓠꓲ ꓐꓯ ꓢꓴ ꓮꓽ ꓟ ꓙꓳˍ ꓡ꓿ ꓥ ꓜꓽ ꓟ ꓔꓯ ꓮꓸ ꓫꓵ ꓬꓰˍ ꓥ꓾ ꓜꓽ ꓠꓱ ꓟ ꓔꓯ ꓠꓴ ꓮ ꓡꓲ ꓔ ꓠꓱ ꓡꓰ ꓬꓰˍ ꓥ꓾ ꓮꓽ ꓟ ꓡꓰ ꓕꓱ ꓬꓰ ꓝꓸ ꓥ꓿ ꓕꓲ ꓗꓪ ꓬꓲ ꓐꓹ ꓐ ꓬꓲ ꓟꓹ ꓟ ꓠꓲ ꓗꓽ ꓫꓵꓸ ꓡ ꓕꓱ ꓡꓱ ꓥꓳ꓿ ꓖꓳ ꓟ ꓡꓰ ꓐꓰ ꓪꓴ-ꓢ ꓬꓲ ꓤ ꓬꓲ ꓠꓱ ꓔꓯ ꓥ ꓟꓲ ꓫꓸ ꓟꓴ ꓫꓸ ꓚꓬ ꓠꓸ ꓑꓳ ꓚꓵꓹ ꓠꓲ ꓮ ꓡꓲ ꓥ ꓡꓰ ꓞꓲꓼ ꓠꓬꓲ ꓟꓶꓽ ꓶꓻ ꓔꓲꓸ ꓧꓳꓽ ꓠꓲ ꓬꓰ ꓕꓽ ꓥ ꓜꓽ ꓟ ꓔꓯ ꓮ ꓡꓲ ꓪꓴ-ꓢ ꓕꓱ ꓡꓱ ꓘꓰꓸ ꓘꓰꓳ ꓠꓬꓲ ꓠꓽ ꓡ ꓚꓵ ꓫꓬꓹ ꓡ꓿ ꓠꓴ ꓔꓯ ꓮꓽ ꓟ ꓠꓲ ꓝꓲˍ ꓡ꓿ ꓮꓸ ꓫꓵ ꓪꓴꓸ ꓠꓬꓲ ꓥꓪ ꓤ ꓠꓱ ꓟ ꓔꓯ ꓕꓱ ꓡꓱ ꓬꓰˍ ꓡ꓿ ꓪꓽ ꓛꓴ ꓚꓱꓹ ꓢꓲ ꓟ ꓢꓲ ꓒꓽ ꓥ ꓡꓳ ꓙꓳ꓿ ꓢꓲ ꓒꓽ ꓦꓶ ꓠꓲꓹ ꓔꓯ ꓙꓵꓻ ꓖꓶ ꓬꓲ ꓠꓬ ꓪꓴꓽ ꓙꓴ ꓔꓯ ꓪꓽ ꓛꓴ ꓚꓱꓹ ꓙ ꓥꓳ꓿ ꓖꓪ ꓡꓱ ꓥ ꓟ ꓑꓶꓸ ꓓꓴ ꓬꓲꓼ ꓤ ꓠꓬꓲ ꓤ ꓐꓴ ꓝꓴꓲ ꓔꓯ ꓗꓽ ꓓꓴ ꓕꓱ ꓟ ꓠꓽ ꓠꓲ ꓮꓸ ꓫꓵ ꓗꓪ ꓐꓰ ꓗꓽ ꓐ ꓡ ꓐꓷˍ ꓐꓯ ꓕꓯ ꓪꓴ-ꓢ ꓐꓯ ꓘꓶꓽ ꓗꓪ ꓐꓰ ꓗꓽ ꓐ ꓡ ꓐꓷ꓿ ꓠꓲꓹ ꓟ ꓠꓴꓽˍ ꓟ ꓗꓪ ꓐꓰ ꓗꓽ ꓐ ꓡ ꓐꓷ꓿ ꓠꓵꓻ ꓠꓲꓹ ꓗꓪ ꓐꓰ ꓗꓽ ꓐ ꓡ ꓐꓷ꓿ ꓖꓼ ꓖꓶ ꓡꓯꓽ ꓘꓳˍ ꓟ ꓗꓪ ꓐꓰ ꓗꓽ ꓐ ꓡ ꓐꓷ꓿ ꓞꓳ ꓥꓶˍ ꓐꓰ ꓗꓷꓹ ꓞꓹ ꓟ ꓗꓪ ꓐꓰ ꓝꓴꓲ ꓔꓯ ꓗꓽ ꓐ ꓡ ꓐꓷ꓿ ꓪꓽ ꓛꓴꓽ ꓟꓽ ꓚꓱꓹˍ ꓟ ꓗꓪ ꓐꓰ ꓝꓴꓲ ꓔꓯ ꓗꓽ ꓓꓴ ꓶꓻ ꓤ ꓒꓬꓱꓼ ꓡꓳ꓿ ꓝꓴꓲ ꓟꓽ ꓙꓳ ꓢꓴ ꓠꓬ ꓪꓴ-ꓢ ꓤ ꓠꓱ ꓚꓵ ꓒꓬꓱꓼ ꓡ ꓢꓲ ꓪꓴ-ꓢ ꓢꓲꓽ ꓫꓬ ꓟ ꓟꓵꓽ ꓗꓪ ꓟꓽ ꓫꓬ ꓟ ꓙꓰ ꓟꓽ ꓓ ꓐꓯˍ ꓟ ꓡꓰ ꓐꓰ ꓪꓴ-ꓢ ꓢꓲꓽ ꓫꓬ ꓟ ꓟꓵꓽ ꓗꓪ ꓙꓰ ꓓ ꓠꓹ ꓟ ꓐꓱ ꓣꓳ ꓠꓯꓸꓼ ꓗꓪ ꓝꓴꓲ ꓮꓽ ꓙꓵ ꓔꓯ ꓗꓽ ꓐ ꓡ ꓟ ꓠꓬ ꓮꓽ ꓢꓳ ꓕꓱ ꓟꓬ ꓘꓶꓽ ꓟ ꓠꓲ ꓣꓳ ꓪꓴꓸ ꓡꓰ ꓢꓯꓼ ꓕꓵꓼ ꓢꓲ ꓗꓽ ꓠꓬꓹ ꓕꓽ ꓪꓴ-ꓢ ꓬꓲ ꓗꓴꓷꓼ ꓗꓪ ꓛꓲ ꓓꓴ ꓥꓳ꓿ ꓝꓴꓲ ꓣꓳ ꓠꓯꓸꓼ ꓗꓪ ꓓꓵꓽ ꓡ ꓢꓲ ꓝꓴꓲ ꓟ ꓣꓳ ꓠꓯꓸꓼ ꓗꓪ ꓐꓲ ꓡ ꓥꓳ ꓐꓯ ꓠꓬ ꓪꓴ-ꓢ ꓦꓶꓻ ꓠꓲꓹ ꓐꓯ ꓟꓴ ꓘꓶꓽˍ ꓟ ꓕꓲ ꓞꓲꓼ ꓕꓲ ꓑ ꓫꓸ ꓙꓵˍ ꓟ ꓛꓬꓽ ꓟꓵꓽ ꓗꓪ ꓙꓰ ꓡ ꓓꓴ ꓕꓲ ꓔꓲ ꓥ꓿ ꓖꓳ ꓡꓱ ꓠꓬꓲ ꓝꓴꓲ ꓔꓯ ꓗꓽ ꓠꓹ ꓟ ꓶꓻ ꓤ ꓕꓱ ꓟ ꓔꓯ ꓮ ꓕꓯ ꓥ ꓟꓲ ꓠꓲꓹ ꓟ ꓠꓯꓸꓼ ꓗꓪ ꓗꓷ ꓔ ꓢꓲ ꓠꓲ ꓮ ꓡꓲ ꓥ ꓟꓲ ꓠꓲꓹ ꓟ ꓠꓴꓽˍ ꓟ ꓠꓲꓹ ꓟ ꓫꓵˍ ꓟ ꓠꓲꓹ ꓠꓵ ꓡꓯꓽ ꓘꓳˍ ꓟ ꓖꓼ ꓖꓶ ꓡꓯꓽ ꓘꓳˍ ꓟ ꓥ ꓠꓬ ꓟꓽ ꓙꓲ ꓢꓴ ꓪꓴ-ꓢ ꓤ ꓠꓱ ꓟꓽ ꓥ꓾ ꓪꓴ-ꓢ ꓔꓯ ꓒꓳꓹ ꓔꓳ ꓢꓴˍ ꓐꓰ ꓕꓲ ꓡꓰ ꓡ ꓡꓰ ꓟꓽ ꓟꓯꓻ ꓪ ꓠꓹ ꓟ ꓮꓽ ꓘꓶꓻ ꓣꓳ ꓚꓵˍ ꓥ ꓐꓯ ꓢꓲ ꓠꓬꓲꓸ ꓟꓲ ꓕꓱ ꓕꓲ ꓙꓵꓹ ꓗꓪ ꓝꓴꓲ ꓔꓯ ꓗꓽ ꓓꓴ ꓶꓻ ꓤ ꓗꓪ ꓐꓰ ꓙꓻ ꓡꓯꓽ ꓘꓳˍ ꓕꓯ ꓟꓸ ꓟꓲ ꓕꓱ ꓗꓪ ꓛꓲ ꓕꓯ ꓠꓽ ꓥꓳ꓿ ꓟꓸ ꓟꓲ ꓐꓱ ꓶ ꓪꓽ ꓘꓴ ꓩꓴ ꓡ ꓥꓳ꓿ ꓐꓹ ꓐ ꓪꓴ-ꓢꓺꓳ ꓠꓴ ꓔꓯ ꓫꓸ ꓟ ꓐꓯ ꓖꓴ ꓟꓽ ꓓ꓿ ꓠꓬꓲꓸ ꓟꓲ ꓥꓪ ꓠꓴꓽ ꓠ ꓠꓹ ꓟꓶ ꓡꓰˍ ꓟ ꓠꓬ ꓝꓴꓲ ꓔꓯ ꓗꓽ ꓓꓴ ꓠꓬ ꓮꓸ ꓫꓵ ꓗꓪ ꓐꓰ ꓗꓽ ꓐ ꓡ ꓡ ꓐꓯˍ ꓟ ꓗꓪ ꓐꓰ ꓥꓪ ꓠꓴꓽ ꓙꓻ ꓡꓯꓽ ꓘꓳ ꓗꓷꓳ꓿ ꓥꓪ ꓠꓴꓽ ꓮ ꓡꓲ ꓕꓲ ꓣꓳ ꓥ ꓟꓲ ꓠ ꓠꓹ ꓟꓶ ꓡꓰ ꓢꓴ ꓥ ꓕ ꓑꓳꓸ ꓠꓬ ꓠꓲꓹ ꓟ ꓠꓯꓸꓼ ꓗꓪ ꓗꓷ ꓔ ꓢꓲ ꓠꓲ ꓝꓴꓲ ꓥꓪ ꓠꓴꓽ ꓠꓯꓸꓼ ꓗꓪ ꓟꓽ ꓓꓵꓽ ꓡ ꓠꓹ ꓟ ꓗꓹ ꓘꓶꓽ ꓝꓲꓸ ꓡꓴꓽ ꓐ ꓡ ꓠꓹ ꓟ ꓠꓴ ꓦ ꓡꓰ ꓥꓪ ꓠꓴꓽ ꓔꓯ ꓟꓬꓽ ꓠꓬꓲ ꓐꓶꓹ ꓠꓬꓲ ꓬꓰ ꓙ ꓡꓯ꓿ ꓠꓴ ꓐꓯ ꓘꓶꓽ ꓕꓱ ꓟ ꓠꓲꓹ ꓟ ꓠꓯꓸꓼ ꓗꓪ ꓚꓵꓸ ꓔ ꓢꓲ ꓠꓲ ꓢꓯꓸ ꓔꓬ ꓔ ꓑꓳꓸ ꓛꓳ ꓫꓱꓽ ꓬꓰ ꓐ ꓡ ꓝꓲ꓿ ꓐꓹ ꓐ ꓠꓴ ꓔꓯ ꓫꓸ ꓟꓳ꓿ ꓐꓯ ꓘꓶꓽ ꓟꓽ ꓟꓲ ꓡꓰ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿